ꓮꓽ ꓙꓵ ꓔꓯ ꓧꓪ ꓧꓪ ꓠꓬꓲ ꓠꓬꓲ ꓟ ꓔꓳ ꓔꓯ RVA ꓡꓲ ꓢꓴ ꓢꓯꓼ ꓗꓪ ꓐꓰ ꓑꓯ ꓑꓶ ꓩꓴ ꓡ ꓥꓳ꓿ ꓔꓳ ꓑꓯ ꓑꓶ ꓖꓶ ꓡ ꓢꓴ ꓥꓪ ꓠꓬ ꓢꓲ ꓢꓲ ꓡꓬ ꓘꓴ ꓢꓲ ꓟꓲ ꓥ ꓡꓳ꓿ ꓠꓬꓲ ꓠꓬꓲ ꓟ ꓔꓳ ꓐꓴ ꓠꓬ ꓗꓴꓽ ꓗꓴ ꓗꓴꓷꓼ ꓗꓪ ꓬꓲꓻ ꓙ ꓙꓵ ꓡꓳ ꓓꓴ ꓧꓳ ꓡ ꓧꓳ ꓧꓪ ꓟ ꓑꓶꓸ ꓓꓴ ꓞꓳ ꓤ 400 ꓣꓳ ꓟꓽ ꓞꓲ ꓫꓵꓻ ꓟ ꓓꓴ ꓟꓲꓽ ꓚꓲ ꓠꓸ ꓗꓪ ꓐꓹ ꓐ ꓐꓰ ꓬꓲ ꓤ ꓠꓬꓲ ꓑꓸ ꓡ ꓠꓬ ꓬꓲꓻ ꓙ ꓘꓴ ꓗꓪ ꓛꓰꓻ ꓫꓵꓻ ꓟ ꓓꓴ ꓐꓲ ꓖ ꓡ ꓬꓲꓻ ꓡꓴꓽ ꓐꓱ ꓘꓶꓽ ꓒ ꓕꓲ ꓗꓪ ꓟ ꓑꓳ ꓔꓳ ꓡꓳ ꓒꓱ ꓥ ꓑꓲ ꓬꓲꓻ ꓗꓳ ꓡꓳ ꓟꓵꓽ ꓗꓪ ꓔꓬ ꓟ ꓑ ꓫꓬꓼ 200 ꓟꓽ ꓞꓲ ꓟꓲꓽ ꓦꓲ ꓕꓳ ꓥꓳꓽ ꓙꓱˍ ꓟ ꓗꓪ ꓐꓰ ꓛꓰꓹ ꓓꓳ ꓡ ꓟ ꓘꓰꓻ ꓓꓳ ꓡ ꓟ ꓓꓳ ꓐꓴ ꓥ ꓡꓳ꓿ ꓗꓴꓽ ꓗꓴ ꓗꓴꓷꓼ ꓗꓲ ꓣꓴ ꓖꓴ ꓟꓶ ꓗꓴꓷꓼ ꓫꓴ ꓗꓪ ꓗꓴꓸ ꓗꓷ ꓟ ꓕꓲ ꓠꓽ ꓗꓪ ꓬꓲꓻ ꓙ ꓙꓵꓽ ꓡ ꓢꓲ ꓡꓳ ꓓꓴ ꓧꓳ ꓡ ꓧꓳ ꓧꓳ ꓗꓷ ꓟ ꓑꓶꓸ ꓓꓴ ꓑ ꓫꓬꓼ 400 ꓟꓽ ꓞꓲ ꓫꓴꓹ ꓐꓰ ꓙꓳ ꓪ ꓙꓳ ꓢꓴ ꓐꓴ ꓡꓰ ꓐꓯ ꓡꓳ꓿ ꓗꓴꓸ ꓗꓷ ꓟ ꓕꓲ ꓠꓽ ꓗꓪ ꓟꓶꓽ ꓦ ꓓꓽ ꓟ ꓦ ꓡ ꓟ ꓑꓶꓸ ꓓꓴ ꓖꓴ ꓟꓶ ꓗꓲ ꓣꓴ ꓗꓪ ꓟ ꓗ ꓡꓲ ꓦꓲ ꓟꓵꓽ ꓗꓪ ꓟ ꓐꓴ ꓫꓴꓸ ꓫꓴꓸ ꓐꓰ ꓠꓬ ꓟꓳ ꓘꓴ ꓐꓰ ꓗꓹ ꓐꓴ ꓗꓪ ꓟ ꓬꓲꓻ ꓙ ꓡꓳ ꓗꓪ ꓬꓲꓻ ꓙ ꓐꓲ ꓡꓶꓽ ꓡꓰ ꓢꓲ ꓠꓲꓸ ꓜꓲꓽ ꓡ ꓑꓸ ꓓꓰ ꓒꓬꓱꓼ ꓡꓰ ꓟ ꓔꓯ ꓗꓴꓷꓼ ꓫꓴꓸ ꓙꓵꓽ ꓢꓲ ꓒꓽ ꓔꓲ ꓳ ꓘꓹ ꓢꓰ ꓡꓰ 5 ꓦ 8 ꓠꓬꓲ ꓕꓯ ꓐꓯ ꓑꓶ ꓔ ꓡꓳ ꓐꓰ ꓢꓷ ꓪ ꓡꓳ꓿ ꓗ ꓡꓲ ꓦꓲ ꓟꓵꓽ ꓗꓪ ꓟ ꓐꓴ ꓫꓴꓸ ꓫꓴꓸ ꓐꓰ ꓠꓬ ꓟꓳ ꓘꓴ ꓐꓰ ꓘꓹ ꓐꓴ ꓗꓪ ꓫꓵꓻ ꓢꓴ ꓠꓬ 400 ꓕꓲ ꓣꓳ ꓙꓳˍ ꓡꓳ ꓐꓰ ꓐꓯ ꓔ ꓡꓳ꓿ ꓠꓲꓸ ꓜꓲꓽ ꓡ ꓑꓸ ꓓꓰ ꓔꓯ ꓣꓳ ꓦ ꓗꓷ ꓠꓹ ꓟ ꓚꓬꓼ ꓟꓽ ꓙꓳ ꓟ ꓑꓶꓸ ꓓꓴ ꓖꓳ ꓗꓪ ꓟ ꓑ ꓫꓬꓼ ꓐꓴ ꓮꓽ ꓘꓶꓻ ꓬꓰ ꓢ ꓔꓬ ꓡꓳ꓿ ꓫ ꓓꓴ ꓜꓳꓽ ꓔꓬ ꓟ ꓘꓴꓽ ꓗꓪ ꓬꓲꓻ ꓙ ꓢꓴ ꓐꓴ ꓠꓬ ꓚ ꓢꓲ ꓬꓲꓻ ꓙ ꓔꓬ ꓡꓳ ꓐꓰ ꓙꓳ ꓪ ꓙꓳ ꓢꓴ ꓘꓹ ꓢꓰ ꓡꓰ ꓐꓯ ꓡꓳ ꓐꓰ ꓟꓬ ꓟꓸ ꓑ ꓡ ꓩꓴ ꓟ ꓔꓳ ꓗꓪ ꓐꓯ ꓔ ꓡꓳ꓿ ꓟꓲꓽ ꓚꓲ ꓠꓸ ꓗꓪ ꓬꓲ ꓐꓹ ꓐ ꓐꓰ ꓬꓲ ꓤ ꓠꓬꓲ ꓑꓸ ꓡ ꓬꓲꓻ ꓙ ꓘꓴ ꓗꓪ ꓛꓰꓻ ꓫꓵꓻ ꓟ ꓓꓳꓽ ꓗꓪ ꓠꓬ ꓗꓷ ꓛꓲ ꓗꓴꓷꓼ ꓫꓴ ꓟꓲꓽ ꓚꓲ ꓠꓸ ꓡꓳ ꓒꓱ ꓠꓽ ꓠꓯꓸ ꓞꓳ ꓘꓹ ꓜꓴ ꓡꓯꓼ ꓟꓬꓽ ꓘꓹ ꓗꓪ 2023 ꓘꓳꓼ 5 ꓦ 9 ꓠꓬꓲ ꓠꓯꓼ ꓢꓲꓽ ꓙꓵꓸ ꓞꓲ ꓕꓯ ꓐꓹ ꓐ ꓐꓰ ꓬꓲ ꓤ ꓠꓬꓲ ꓑꓸ ꓡ ꓬꓲꓻ ꓙ ꓘꓴ ꓘꓴꓽ ꓗꓪ ꓛꓰꓻ ꓫꓳ ꓐꓰ ꓢꓷ ꓪ ꓡꓳ꓿ ꓫꓵꓻ ꓢꓴ ꓠꓬꓲ ꓑꓸ ꓡ ꓠꓬ ꓬꓲꓻ ꓙ ꓫꓴ ꓡꓰ ꓟ ꓪꓴꓸ ꓠꓬꓲ ꓬꓲꓻ ꓙ ꓘꓴ ꓘꓴꓽ ꓗꓪ ꓬꓲꓻ ꓙ ꓔꓯ ꓙꓵꓹ ꓓꓳ ꓠꓹ ꓟ ꓬꓲ ꓔꓬ ꓕꓯ ꓛꓰꓻ ꓫꓵꓻ ꓟ ꓥ ꓡꓳ꓿ ꓬꓲꓻ ꓙ ꓘꓴ ꓖꓳ ꓟ ꓠꓬ 40 ꓑꓲꓸ ꓟꓽ ꓞꓲ ꓠꓯꓸ ꓟ ꓥ ꓢꓲ ꓬꓲꓻ ꓙ ꓙꓵꓹ ꓓꓳ ꓠꓹ ꓟ ꓬꓲ ꓔꓬ ꓕꓯ ꓤ ꓠꓬ ꓬꓲꓻ ꓙ ꓘꓴ ꓘꓴꓽ ꓗꓪ ꓛꓰꓻ ꓡꓰ ꓠꓬꓲ ꓬꓲ ꓐꓹ ꓐ ꓡꓰ ꓓꓵꓽ ꓙꓰ ꓢꓲ ꓬꓲꓻ ꓙ ꓠꓹ ꓟ ꓬꓰ ꓕꓯ ꓐꓹ ꓐ ꓣꓱꓽ ꓢꓴ ꓥ ꓟꓲ ꓛꓰꓻ ꓓꓵꓽ ꓡꓰ ꓢꓲ ꓫꓵꓻ ꓟ ꓥ ꓡꓳ ꓐꓰ ꓢꓷ ꓪ ꓡꓳ꓿ ꓣꓳ ꓘꓯꓸ ꓗꓴꓷꓼ ꓢꓴ ꓑꓳꓸ ꓔꓳ ꓡꓳ ꓒꓱ ꓥ ꓑꓲ ꓬꓲ ꓗꓳ ꓡꓳ ꓟꓵꓽ ꓗꓪ ꓔꓬ ꓟ ꓑ ꓫꓬꓼ 310 ꓠꓬ ꓟꓲ ꓦꓲ ꓕꓳ ꓥꓳ ꓚꓴ ꓡ ꓥꓳ ꓐꓰ ꓐꓯ ꓟ ꓓꓳ ꓐꓶꓸ ꓓꓴ ꓚꓬꓲ ꓘꓴꓻ ꓟꓳ ꓘꓹ ꓗꓪ 5 ꓦ 7 ꓠꓬꓲ ꓗꓪ ꓐꓰ 5 ꓦ 9 ꓠꓬꓲ ꓗꓪ ꓞꓲ ꓞꓲ ꓡ ꓗꓷ ꓟ ꓥ ꓡꓳ꓿ ꓥ ꓑꓲ ꓬꓲ ꓗꓳ ꓡꓳ ꓟꓵꓽ ꓠꓬ ꓢꓲ ꓔꓴꓲ ꓡꓳ ꓒꓱ ꓐꓶꓸ ꓓꓴ ꓕꓲ ꓛꓳ ꓗꓪ ꓗ ꓡ ꓓꓯ ꓬꓲ ꓙ ꓘꓴ ꓗꓪ ꓙꓳ ꓟ ꓥ ꓢꓲ ꓐꓲ-ꓖ-ꓡ ꓬꓲ ꓡꓳ ꓐꓱ ꓐꓰ ꓠꓷꓼ ꓟ ꓕꓲ ꓗ ꓥ ꓡꓳ꓿ ꓟꓲ ꓦꓲ ꓕꓳ ꓥꓳ ꓠꓬ ꓐꓲ-ꓖ-ꓡ-ꓓꓰ-ꓫ ꓐꓰ ꓟꓬ-ꓟ ꓬꓲ ꓡꓳ ꓐꓱ ꓘꓶ ꓟꓵ ꓐꓴ ꓗꓪ ꓚꓴ ꓡ ꓓꓴ ꓥ ꓢꓲ 5 ꓦ 10 ꓠꓬꓲ ꓗꓪ ꓠꓬ ꓐꓲ-ꓖ-ꓡ ꓬꓲ ꓡꓳ ꓐꓱ ꓗꓪ ꓬꓲ ꓢꓯꓼ ꓮꓽ ꓘꓶꓸ ꓪꓽ ꓠꓬ ꓟ ꓢꓯꓼ ꓗꓷ ꓡꓳ ꓟꓲ ꓦꓲ ꓕꓳ ꓥꓳ ꓚꓴ ꓡ ꓓꓴ ꓥꓳ ꓐꓰ ꓟꓵ ꓘꓳꓼ ꓔꓯ ꓟꓳꓸ ꓢꓷꓸ ꓠꓲꓹ ꓚꓳ ꓢꓴ ꓐꓴ ꓡꓰ ꓑꓯ ꓑꓶ ꓔ ꓟ ꓥ ꓡꓳ꓿ ꓖꓳ ꓟ ꓑꓶꓸ ꓓꓴ ꓣꓳ ꓘꓯꓸ ꓗꓴꓷꓼ ꓢꓴ ꓖꓳ ꓪꓴꓸ ꓗꓪ ꓔꓬ ꓟ ꓑ ꓫꓬꓼ ꓐꓴ ꓔꓯ ꓬꓲ ꓡꓳ ꓐꓱ ꓬꓲ ꓡꓳ ꓐꓱ ꓐꓰ ꓶꓻ ꓞꓹ ꓟ ꓗꓪ ꓚꓵꓸ ꓙꓰ ꓠꓹ ꓟ ꓕꓵꓼ ꓪꓽ ꓖꓶ ꓔ ꓠꓬꓲ ꓬꓲ ꓡꓳ ꓐꓱ ꓘꓶꓽ ꓗꓪ ꓔꓬ ꓟ ꓑ ꓫꓬꓼ ꓮꓽ ꓟꓬꓹ ꓠꓬ ꓟꓲ ꓦꓲ ꓮꓽ ꓘꓶꓸ ꓟꓽ ꓬꓯꓼ ꓟ ꓗꓪ ꓚꓵꓸ ꓙꓰ ꓔꓬ ꓡꓳ ꓐꓰ ꓢꓷ ꓪꓽ ꓡꓳ꓿